ꓮꓽ ꓙꓵ ꓢꓲ ꓧꓪ ꓧꓪ ꓠꓬꓲ ꓠꓬꓲ ꓟ ꓓꓳꓽ ꓔꓯ ꓮ ꓣꓱ ꓡꓰ ꓢꓴ ꓗ ꓐꓰ ꓐꓯ ꓑꓶ ꓩꓴ ꓡ ꓥꓳ꓿ ꓓꓳꓽ ꓫꓵ ꓕꓲ ꓠꓬ ꓮꓲ ꓠꓳ ꓙꓲ ꓟꓳꓻ ꓠꓬꓲ ꓟꓳꓻ ꓓꓳ ꓙ ꓖꓴ ꓡꓶ ꓡꓰ ꓟ ꓑꓶ ꓓꓴ ꓙꓲ ꓓꓳ ꓫꓬꓹ ꓔꓬ ꓟ ꓓꓴ꓿ ꓓꓳꓽ ꓫꓵ ꓠꓬꓲ ꓠꓬ ꓔꓳ ꓙꓲ ꓗꓪ ꓟꓶ ꓦ ꓘꓶ ꓦ ꓟ ꓑꓶ ꓓꓴ ꓞꓳ ꓘꓹ ꓞꓳ ꓦꓲ ꓗꓪ ꓬꓲ ꓙꓰ ꓓꓳ ꓡ ꓟ ꓓꓴ꓿ ꓓꓳꓽ ꓫꓵ ꓢ ꓠꓬ ꓖꓳ ꓟꓶ ꓗꓳ ꓣꓲ ꓬ ꓗꓴꓷꓼ ꓗꓪ ꓫꓬꓹ ꓔꓬ ꓢꓴ ꓐꓴ ꓔꓯ ꓘꓹ ꓕꓯ ꓡꓰ ꓘꓴ ꓜꓲ ꓢꓴ ꓗꓪ ꓐꓰ ꓦꓶ ꓛꓲ ꓠꓯ ꓞꓲ ꓟꓸ ꓒ ꓡꓰ ꓬꓲ ꓒꓴ ꓟ ꓣꓳ ꓬꓲꓻ ꓙ ꓔꓬ ꓟ ꓓꓴ꓿ ꓓꓳꓽ ꓫꓵ ꓡꓲ ꓠꓬ COVID-19 ꓠꓻ ꓫꓵ ꓠꓻ ꓢꓴ ꓦꓲ ꓣꓳ ꓔꓯ ꓝꓮꓲ ꓙ ꓟꓶ ꓟ ꓓꓴ꓿ ꓓꓳꓽ ꓫꓵ ꓕꓲ ꓔꓯ ꓝꓮꓲ ꓢꓴ ꓐꓰ ꓐꓴ ꓩꓴ ꓡ ꓥꓳ꓿ ꓬꓲ ꓠꓳ ꓙꓲ ꓟꓳꓻ ꓠꓬꓲ ꓟꓳꓻ ꓓꓳ ꓙ ꓖꓴ ꓡꓶ ꓡꓰ ꓟ ꓐꓴ ꓓꓴ ꓙꓲ ꓓꓳ ꓫꓬꓹ ꓔꓬ ꓟ ꓓꓴ꓿ ꓗꓷ ꓛꓲ ꓗꓴꓷꓼ ꓫꓵ ꓟꓳꓻ ꓠꓬꓲ ꓡꓳ ꓒꓱ ꓗꓪ ꓐꓰ ꓬꓲ ꓠꓳ ꓙꓲ ꓗꓪ ꓙꓰ ꓟ ꓚꓱ ꓐꓴ ꓡꓳ ꓡꓳ ꓒꓱ ꓐꓰ ꓠꓸ ꓟꓳꓻ ꓡꓳ ꓒꓱ ꓟꓳꓻ ꓓꓳ ꓙ ꓖꓴ ꓠꓬ ꓬꓲ ꓙꓰ ꓐꓰ ꓙ ꓖꓴ ꓡꓶ ꓟ ꓐꓴ ꓓꓴ ꓙ ꓫꓵ ꓓꓳ ꓫꓬꓹ ꓔꓬ ꓡꓳ ꓐꓰ ꓜꓳ ꓗꓹ ꓢꓴ ꓡꓰ ꓐꓯ ꓡꓳ꓿ ꓕꓱ ꓡꓱ ꓗꓷ ꓡꓰ ꓟ ꓠꓬ ꓞꓲ ꓦꓲ ꓛꓲ ꓡꓳ ꓡꓰ ꓟ ꓗꓹ ꓢꓲ ꓙ ꓖꓴ ꓔꓯ ꓡ ꓞꓳ ꓦꓲ ꓣꓳ ꓡꓰ ꓝꓮꓲ ꓫꓬꓹ ꓔꓬ ꓡꓳ ꓐꓰ ꓐꓯ ꓡꓳ꓿ ꓪ ꓟ ꓟꓳꓻ ꓓꓳ ꓠꓬ ꓙꓲ ꓟ ꓙꓲ ꓪ ꓟ ꓟꓳꓻ ꓓꓳ ꓡꓰ ꓮ ꓘꓶ ꓫꓸ ꓠꓽ ꓙꓲ ꓔꓬ ꓟ ꓥꓳ꓿ ꓐꓴ ꓡꓳ ꓡꓳ ꓒꓱ ꓐꓰ ꓠꓸ ꓟꓳꓻ ꓡꓳ ꓒꓱ ꓗꓪ ꓙꓰ ꓟ ꓕꓱ ꓟꓳꓻ ꓓꓳ ꓙ ꓖꓴ ꓠꓬ ꓬꓲ ꓠꓳ ꓙꓲ ꓗꓪ ꓐꓰ ꓓꓳ ꓡ ꓟ ꓜꓽ ꓫꓵ ꓜꓽ ꓙꓰ ꓐꓰ ꓜꓽ ꓒꓴ ꓕꓱ ꓡꓱ ꓪꓴ ꓜꓽ ꓖꓴ ꓩ ꓟ ꓚꓱ ꓥ ꓡꓳ꓿ ꓖꓳ ꓟ ꓡꓰ ꓟ ꓞꓲ ꓒ ꓗꓹ ꓔ ꓟ ꓘꓹ ꓢꓯꓼ ꓜꓲ ꓕꓲ ꓛꓱ ꓗꓪ ꓥ ꓟꓲ ꓙꓰ ꓟ ꓚꓱ ꓥ ꓡꓳ ꓐꓰ ꓞꓳ ꓗꓹ ꓢꓴ ꓡꓰ ꓐꓯ ꓡꓳ꓿ ꓕꓱ ꓟ ꓠꓬ ꓬꓲ ꓠꓳ ꓙꓲ ꓗꓪ ꓟꓶ ꓦ ꓮ ꓘꓶ ꓦ ꓟ ꓗꓪ ꓐꓰ ꓬꓲ ꓙꓰ ꓔꓬ ꓟ ꓐꓴ ꓓꓴ ꓥ ꓡꓳ ꓐꓰ ꓐꓯ ꓡꓳ꓿ ꓓꓳꓽ ꓫꓵ ꓠꓬꓲ ꓔꓯ ꓝꓮꓲ ꓢꓴ ꓐꓰ ꓐꓴ ꓩꓴ ꓡ ꓥꓳ꓿ ꓔꓳ ꓙꓲ ꓗꓪ ꓟꓶ ꓦ ꓮ ꓘꓶ ꓦ ꓟ ꓐꓴ ꓓꓴ ꓞꓳ ꓘꓹ ꓘꓴ ꓞꓳ ꓦꓲ ꓗꓪ ꓬꓲ ꓙꓰ ꓓꓳ ꓡ ꓟ ꓓꓴ ꓫꓬꓹ ꓗꓴꓷꓼ ꓫꓵ ꓔꓳ ꓙꓲ ꓡꓳ ꓒꓱ ꓗꓪ ꓦꓲ ꓦ ꓛꓳ ꓠꓬꓲ ꓗꓪ ꓐꓰ ꓟꓶ ꓦ ꓮ ꓘꓶ ꓦ ꓟ ꓐꓴ ꓓꓴ ꓞꓳ ꓦꓲ ꓘꓴ ꓗꓪ ꓐꓰ ꓙ ꓖꓴ ꓗꓪ ꓬꓲ ꓙꓰ ꓓꓳ ꓡ ꓟ ꓥꓳ ꓐꓰ ꓬꓲ ꓙ ꓢꓴ ꓜꓴ ꓗꓪ ꓐꓰ ꓢꓴ ꓪ ꓡꓳ꓿ ꓬꓲ ꓙꓰ ꓓꓳ ꓟ ꓞꓳ ꓦꓲ ꓢꓴ ꓔꓯ ꓮꓸ ꓔꓳ ꓢꓲ ꓢꓴ ꓐꓰ ꓬꓲ ꓙ ꓢꓴ ꓜꓴ ꓐꓴ ꓡꓰ ꓬꓲ ꓙ ꓔꓬ ꓢꓲ ꓬꓲ ꓙꓰ ꓙ ꓡ ꓟ ꓙ ꓖꓴ ꓗꓪ ꓥ ꓟꓲ ꓙ ꓫꓵ ꓢꓴ ꓙꓲ ꓢ ꓠꓹ ꓟ ꓐꓱ ꓶ ꓬꓲ ꓙ ꓔꓬ ꓡꓳ ꓐꓰ ꓢꓴ ꓪ ꓡꓳ꓿ ꓕꓱ ꓟ ꓠꓬ ꓬꓲ ꓙꓰ ꓙꓲ ꓠꓹ ꓟ ꓐꓱ ꓶ ꓚꓴ ꓦ ꓟ ꓬꓲ ꓙꓰ ꓡꓳ ꓑꓲ ꓔ ꓟ ꓐꓴ ꓓꓴ ꓟ ꓦ ꓗꓷ ꓮ ꓡ ꓔꓯ ꓬꓲ ꓙꓰ ꓟꓬꓽ ꓡ ꓟ ꓥ ꓢꓲ ꓟꓲ ꓠꓲ ꓚꓬ ꓟ ꓞꓳ ꓦꓲ ꓗꓪ ꓬꓲ ꓙꓰ ꓓꓳ ꓟ ꓥ ꓡꓳ ꓐꓰ ꓬꓲ ꓙ ꓢꓴ ꓗꓪ ꓐꓰ ꓕꓲ ꓣꓳ ꓡꓰ ꓐꓯ ꓡꓳ꓿ ꓓꓳꓽ ꓫꓵ ꓢ ꓔꓯ ꓝꓮꓲ ꓢꓴ ꓐꓰ ꓐꓴ ꓩꓴ ꓡ ꓥꓳ꓿ ꓖꓳ ꓟꓶ ꓗꓳ ꓣꓲ ꓬ ꓗꓴꓷꓼ ꓗꓪ ꓫꓸ ꓔꓬ ꓢꓴ ꓐꓴ ꓔꓯ ꓗ ꓕꓳ ꓡꓰ ꓗꓴ ꓜꓲ ꓞꓳ ꓗꓪ ꓐꓰ ꓧꓶ ꓛꓲ ꓠꓲ ꓢꓲ ꓟꓸ ꓒ ꓐꓴ ꓡꓰ ꓬꓲ ꓒꓴ ꓟ ꓣꓳ ꓬꓲ ꓙ ꓔꓬ ꓟ ꓓꓴ꓿ ꓖꓳ ꓟꓶ ꓗꓳ ꓣꓲ ꓬ ꓗꓴꓷꓼ ꓗꓪ 1977 ꓘꓳ ꓗꓪ ꓐꓰ ꓗ ꓕꓳ ꓡꓰ ꓗꓴ ꓜꓲ ꓞꓳ ꓧꓶ ꓛꓲ ꓠꓲ ꓢꓲ ꓟꓸ ꓒ ꓐꓴ ꓐꓰ ꓬꓲ ꓙ ꓔꓬ ꓢꓴ ꓞꓳ ꓡꓰ ꓤ ꓐꓴ ꓐꓰ ꓕꓲ ꓪꓽ ꓖꓶ ꓘꓹ ꓐꓯˍ ꓟ ꓜꓳꓽ ꓫꓬꓹ ꓢꓲ ꓟꓽ ꓙꓳ ꓢꓴ ꓫꓸ ꓔꓬ ꓢꓴ ꓐꓴ ꓐꓱ ꓶ ꓔꓶ ꓙꓱꓼ ꓛ ꓢꓲ ꓬꓲ ꓒꓴꓽ ꓟꓽ ꓣꓳ ꓠꓻ ꓫꓬꓹ ꓖꓶˍ ꓟ ꓥ ꓡꓳ꓿ ꓖꓳ ꓡꓱ ꓥ ꓟꓲ ꓗꓳ-ꓪꓲ ꓠꓻ ꓫꓬꓹ ꓐꓰ ꓒꓴ ꓗꓪ ꓐꓰ ꓕꓱ ꓡꓱ ꓫꓸ ꓓꓴ ꓮꓽ ꓟꓬꓹ ꓔꓳꓹ ꓜꓳꓽ ꓡ ꓟ ꓐꓴ ꓓꓴ ꓬꓲꓻ ꓙ ꓔꓬ ꓢꓴ ꓥ ꓟꓲ ꓮꓽ ꓘꓶꓸ ꓟꓽ ꓔꓬ 30 ꓣꓳ ꓛꓲ ꓡꓰ ꓔꓬ ꓡꓰ ꓟꓽ ꓥꓳ꓿ ꓠꓲꓹ ꓞꓲ ꓟꓸ ꓒ ꓐꓰ ꓬꓲꓻ ꓙ ꓔꓬ ꓢꓴ ꓟꓽ ꓡꓳꓼ ꓗꓷ ꓡꓰ ꓟꓽ ꓐꓴ ꓓꓴ ꓟꓬꓱꓽ ꓙꓱ ꓗꓪ ꓫꓸ ꓓꓴ ꓥ ꓟꓲ ꓔꓳꓹ ꓜꓳꓽ ꓡꓳ ꓐꓰ ꓬꓲꓻ ꓙ ꓢꓴ ꓞꓳ ꓡꓰ ꓤ ꓕꓲ ꓣꓳ ꓡꓰ ꓐꓯˍ ꓡꓳ꓿ ꓠꓱꓸ ꓐꓰ ꓢꓴ ꓔꓯ ꓬꓲꓻ ꓙ ꓢꓲ ꓠꓲꓹ ꓟ ꓘꓴ ꓗꓪ ꓮ ꓟꓬ ꓗꓸ ꓛꓲ ꓓꓴ ꓗꓷ ꓡꓰ ꓟꓽ ꓔꓯ ꓠꓬ ꓣꓳ ꓚꓲ ꓛꓲ ꓔꓳꓹ ꓜꓳꓽ ꓠꓬꓲ ꓢꓴ ꓡꓰ ꓢꓷꓸ ꓔ ꓡꓳ ꓐꓰ ꓡꓰ ꓐꓰ ꓔ ꓡꓳ꓿ ꓓꓳꓽ ꓫꓵꓽ ꓡꓲ ꓔꓯ ꓝꓸ ꓢꓷ ꓐꓰ ꓐꓴ ꓩꓴ ꓡ ꓥꓳ꓿ ꓗꓳ-ꓪꓲ-19 ꓠꓻ ꓫꓵꓽ ꓠꓻ ꓢꓴ ꓦꓲ ꓣꓳ ꓔꓯ ꓝꓮꓲ ꓙ ꓟꓶ ꓟꓽ ꓓꓳ꓿ ꓠꓲꓹ ꓟ ꓗꓴꓷꓼ ꓗꓪ 862 ꓟꓶ ꓘꓶꓽ ꓦꓲ ꓙꓰ ꓗꓪ ꓐꓰ 872 ꓟꓶ ꓘꓶꓽ ꓦꓲ ꓙꓰ ꓗꓪ ꓛꓲ ꓠꓻ ꓫꓵꓽ ꓙ ꓕꓯ ꓞꓳ ꓠꓻ ꓫꓵꓽ ꓦꓲ ꓣꓳ ꓔꓯ ꓙ ꓟꓶ ꓟꓽ ꓥꓳ꓿ 872 ꓗꓪ ꓠꓬ ꓗꓳ-ꓪꓲ-19 ꓠꓻ ꓫꓵꓽ ꓐꓰ ꓫꓵꓻ ꓢꓴ ꓟꓽ ꓠꓬ ꓟꓽ ꓥꓳ꓿ 872 ꓗꓪ ꓛꓲ ꓫꓵꓻ ꓢꓴ ꓮꓽ ꓙꓵ ꓠꓬ 19434 ꓣꓳ ꓗꓷ ꓡꓰ ꓢꓲ ꓠꓻ ꓫꓵꓽ ꓓꓻ ꓡꓰ ꓢꓴ 13 ꓣꓳ ꓙꓳ ꓡꓰ ꓟꓽ ꓥꓳ꓿ 872 ꓗꓪ ꓛꓲ ꓠꓻ ꓫꓵꓽ ꓓꓻ ꓡꓰ ꓢꓴ ꓮꓽ ꓙꓵ ꓠꓬ 592,998 ꓣꓳ ꓙꓳ ꓡꓰ ꓟꓽ ꓥꓳ ꓐꓰ ꓢꓷ ꓪ ꓡꓳ꓿